ꓠꓬꓲꓸ ꓟꓲ ꓟꓶꓼ ꓘꓶꓽ ꓥ ꓟꓲ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓽ ꓟ ꓮꓸ ꓓꓲꓽ ꓒꓴꓽˍ ꓟ ꓬꓲ ꓙꓵꓽ ꓔꓯ ꓣꓳ ꓒꓵꓽ ꓢꓲ ꓠꓬꓲ ꓟꓳꓼ ꓡꓳ ꓗꓪ ꓟꓲꓽ ꓬꓰ ꓠꓲ ꓮꓽ ꓘꓶꓸ ꓧꓶˍ ꓟꓲ ꓮ ꓠꓯ ꓠꓲꓹ ꓟꓬꓽ ꓖꓰ ꓟꓽ ꓘꓴ ꓠꓽ ꓕꓲ ꓔ ꓪꓴꓸ ꓡꓰ ꓚꓲ ꓛꓬ ꓐꓱ ꓶ ꓟ ꓡꓰ ꓕꓲ ꓠꓬꓲ ꓢꓯꓼ ꓕꓴ ꓠꓬꓲ ꓕꓽ ꓠꓽ ꓠꓲ ꓪꓴ-ꓢ ꓐꓱ ꓶ ꓟ ꓠꓽ ꓟꓽ ꓖꓰ ꓟꓽ ꓓ ꓟ ꓥ ꓟꓽ ꓜꓽ ꓟꓽ ꓓ꓿ ꓪꓴꓸ ꓟ ꓑꓶꓸ ꓓꓴ ꓠꓲ ꓪꓴ-ꓢ ꓔꓯ ꓠꓲꓹ ꓠꓵ ꓢꓲ ꓪꓴ-ꓢ ꓐꓯ ꓘꓶ ꓔꓯ ꓟꓶ ꓢꓲꓽ ꓢꓲ ꓣꓳ ꓕꓱ ꓜꓲꓼ ꓡ ꓟ ꓡꓰ ꓐꓰ ꓕꓱ ꓕꓲ ꓑ ꓗꓪ ꓐꓰ ꓠꓽ ꓠꓲ ꓣꓳ ꓪꓴ-ꓢ ꓐꓯ ꓘꓶ ꓔꓯ ꓧꓪ ꓟꓲ ꓢꓲ ꓠꓬꓲ ꓢꓳ ꓙ ꓡꓯꓽ ꓘꓳ ꓓꓴ ꓬꓲ ꓡꓯ ꓥ꓿ ꓠꓬꓲꓸ ꓟꓲ ꓟꓶ ꓘꓶ ꓣꓳ ꓪꓴ-ꓢ ꓐꓯ ꓘꓶ ꓢꓳ ꓙ ꓡꓯꓽ ꓘꓳ ꓠꓲꓹ ꓫꓵˍ ꓟ ꓟꓸ ꓟꓲ ꓣꓳ ꓓꓴ ꓠꓽ ꓠꓲ ꓙꓲ ꓫꓬ ꓟ ꓚꓱꓹ ꓗꓪ ꓫꓱꓽ ꓙꓰ ꓡꓯ ꓐꓯ ꓠꓲ ꓟꓸ ꓟꓲ ꓣꓳ ꓓꓴ ꓐꓯ ꓠꓲꓹ ꓫꓵˍ ꓥ꓿ ꓮ ꓕꓽ ꓠꓽ ꓠꓲ ꓪꓴꓸ ꓗꓪ ꓬꓲ ꓤ ꓕꓲ ꓘꓶꓽ ꓟ ꓗꓪ ꓠꓽ ꓠꓲ ꓙꓲ ꓫꓬ ꓟ ꓚꓱꓹ ꓠꓬꓲ ꓮꓸ ꓫꓵ ꓥ ꓐꓯˍ ꓟ ꓔꓯ ꓟꓳꓸ ꓣꓳ ꓪꓴꓸ ꓡꓰ ꓢꓳ ꓙ ꓡꓯꓽ ꓘꓳ ꓠꓲꓹ ꓫꓵˍ ꓥ ꓥ꓿ ꓣꓳ-ꓟ ꓕꓳ ꓶ 14 ꓕꓱ 17 ꓝꓲꓸ ꓗꓪ ꓠꓽ ꓠꓲ ꓣꓳ-ꓟ ꓘꓴ ꓜꓲ ꓞꓳ ꓔꓯ ꓝꓲ ꓓꓴ ꓒꓳ-ꓡꓳ ꓡꓰ ꓘꓶꓸ ꓖꓶ ꓓꓴ ꓟ ꓑꓯꓹ ꓕꓲ ꓑꓯꓹ ꓬꓰ ꓡ ꓐꓯ ꓠꓽ ꓜꓽ ꓓꓴ ꓓꓳ ꓓꓴ ꓟ ꓓꓰ ꓠꓲꓹ ꓦꓯꓸ ꓗ ꓖꓰ ꓠꓬꓲ ꓜꓽ ꓗ ꓖꓰ ꓖꓪ ꓜꓽ ꓗ ꓖꓰ ꓠꓲꓽ ꓑꓯꓹ ꓡꓰ ꓟꓽ ꓢꓷ ꓟꓽ ꓦ ꓡꓱ ꓢꓴ ꓑꓯꓹ ꓡꓰ ꓟꓽ ꓢꓷ ꓜꓽ ꓠꓬꓲ ꓓꓳ ꓠꓬꓲ ꓕꓲ ꓬꓰ ꓖꓰ ꓮ ꓕꓽ ꓕꓲ ꓐꓱ ꓠꓲ ꓠꓽ ꓡꓰ ꓐꓯ ꓮ ꓖꓳ ꓟ ꓠꓽ ꓪꓴ-ꓢ ꓜꓽ ꓠꓱ ꓡꓯ ꓪꓴ-ꓢ ꓡ ꓞꓳ ꓖꓶ ꓠꓲꓽ ꓡ ꓞꓳ ꓑꓯꓹ ꓗꓪ ꓕꓲ ꓡꓰ ꓜꓽ ꓑꓯꓹ ꓓꓳ ꓑꓯꓹ ꓕꓲ ꓬꓰ ꓡꓯ ꓐꓯ ꓢꓲ ꓠꓲ ꓢꓴ ꓓꓴ ꓙꓴꓽ ꓓꓴ ꓐꓯ ꓡꓯꓽ ꓘꓳ ꓓꓴ ꓖꓶ ꓪꓴꓸ ꓡꓰ ꓫꓵꓽ ꓖꓶ ꓙꓳ ꓐꓷˍ꓿ ꓮ ꓕꓽ ꓝꓲ ꓓꓴ ꓒꓳ-ꓡꓳ ꓡꓰ ꓐꓯˍ ꓐꓯ ꓔ ꓠꓽ ꓪꓴ-ꓢ ꓗꓴꓷꓼ ꓗꓪ ꓠꓽ ꓜꓽ ꓓꓳꓽˍ ꓟ ꓟꓽ ꓥ꓿ ꓪꓴ-ꓢ ꓗꓴꓷꓼ ꓠꓽ ꓙꓲ ꓫꓬꓽ ꓟ ꓐꓰ ꓢꓲ ꓡꓲ ꓟ ꓐꓰ ꓢꓲꓽ ꓫꓬ ꓟ ꓦ ꓠꓯꓸꓼ ꓗꓪ ꓗꓹ ꓛꓲˍ ꓟ ꓥ ꓐꓯ ꓠꓲ ꓝꓲ ꓓꓴ ꓒꓳ-ꓡꓳ ꓡꓰ ꓪꓴꓸ ꓡꓰ ꓐꓯ ꓔ ꓐꓷˍ ꓪꓴꓸ ꓡꓰ ꓘꓶꓸ ꓖꓶ ꓔ ꓐꓷˍ ꓥ꓿ ꓖꓳ ꓟ ꓑꓶꓸ ꓓꓴ ꓪꓴ-ꓢ ꓗꓴꓷꓼ ꓠꓽ ꓙꓲ ꓫꓬꓽ ꓟ ꓐꓰ ꓢꓲ ꓡꓲ ꓟ ꓐꓯ ꓕꓽ ꓠꓽ ꓠꓲ ꓢꓲꓽ ꓫꓬ ꓟ ꓦ ꓠꓯꓸꓼ ꓗꓪ ꓗꓹ ꓛꓲˍ ꓟ ꓥꓴ ꓐꓯ ꓕꓽ ꓠꓽ ꓠꓲ ꓖ-ꓡ-ꓕꓲ-ꓬ ꓕꓳ 5 ꓕꓱ 22 ꓝꓲꓸ ꓐꓰ 23 ꓝꓲꓸ ꓗꓪ ꓢꓲꓽ ꓫꓬ ꓟ ꓦ ꓗꓪ ꓐꓰ ꓓꓱꓼ ꓓꓳ ꓡ ꓟ ꓠꓽ ꓮꓸ ꓫꓵ ꓥ ꓐꓷˍ ꓐꓯ ꓕꓽ ꓠꓵꓻ ꓠꓲꓹ ꓗꓹ ꓛꓲ ꓠꓲꓹ ꓢꓲ ꓡꓲ ꓟ ꓠꓵꓻ ꓠꓲꓹ ꓠꓲꓹ ꓟ ꓫꓵˍ ꓟ ꓙꓽ ꓗꓪ ꓟ ꓙꓲˍ ꓟ ꓦ ꓡꓱ ꓐꓳˍ ꓟ ꓠꓵꓻ ꓠꓲꓹ ꓐꓰ ꓚꓲ ꓛꓬ ꓔꓯ ꓙꓲ ꓘꓴˍ ꓟ ꓥ ꓐꓷˍ꓿ ꓕꓲ ꓟ ꓠꓽ ꓠꓲ ꓙꓲ ꓫꓬ ꓟ ꓚꓱꓹ ꓔꓯ ꓖꓼ ꓔꓬ ꓢꓴ ꓥ ꓐꓷˍ꓿ ꓙꓲ ꓫꓬ ꓟ ꓚꓱꓹ ꓠꓬꓲ ꓮꓸ ꓫꓵ ꓥ ꓡ ꓐꓯ ꓕꓽ ꓕꓲ ꓗꓪ ꓖ-ꓡ-ꓕꓲ-ꓬ ꓕꓳ ꓶ 5 ꓕꓱ 23 ꓝꓲꓸ ꓗꓪ ꓐꓰ ꓔꓯ ꓟꓸ ꓖꓶ ꓡ ꓥ꓿ ꓕꓽ ꓟꓲ ꓡꓲ ꓝꓲ ꓥ꓿ ꓝꓮꓲ ꓕꓲ ꓘꓶꓽ ꓠꓽ ꓠꓲ ꓟ-ꓕꓲ ꓕꓳ ꓶ 5 ꓕꓱ 5 ꓝꓲꓸ ꓗꓪ ꓠꓽ ꓠꓲ ꓠꓲꓹ ꓟ ꓠꓴꓽ ꓢꓴ ꓠꓽ ꓶꓼ ꓙꓳ ꓫꓵꓸ ꓙꓳˍ ꓡꓳ꓿ ꓮ ꓡꓲꓳ ꓐꓯ ꓠꓬ ꓟꓲ ꓠꓯ ꓠꓽ ꓬꓲ ꓪꓽ ꓡꓯꓼ ꓪ ꓒꓬꓱꓼ ꓡ ꓥꓳ꓿ ꓕꓱ ꓗꓪ ꓠꓲꓹ ꓟ ꓠꓴꓽˍ ꓟ ꓖꓶ ꓠꓲ ꓙꓲ ꓫꓬ ꓟ ꓚꓱꓹ ꓗꓪ ꓚ ꓢꓴ ꓥ ꓐꓷ ꓐꓯˍ ꓟ ꓕꓱ ꓗꓪ ꓠꓲꓹ ꓟ ꓠꓴꓽ ꓢꓴ ꓠꓽ ꓶꓼ ꓙꓳ ꓫꓵꓸ ꓙꓳ ꓢꓲ ꓟꓲ ꓠꓯ ꓠꓽ ꓬꓲ ꓪꓽ ꓡꓯꓼ ꓪ ꓒꓬꓱꓼ ꓡ ꓥꓳ꓿ ꓠꓲꓹ ꓟ ꓠꓴꓽ ꓢꓴ ꓔꓯ ꓠꓽ ꓮ ꓡꓲ ꓟ ꓡꓰ ꓟ ꓖꓼ ꓔꓲ ꓟ ꓟꓲ ꓛꓬ ꓟ ꓦꓴ ꓟꓴ ꓢꓴ ꓡꓰ ꓠꓲ ꓟꓲ ꓠꓯ ꓗꓪ ꓣꓳ ꓔꓬ ꓖꓴ ꓟ ꓔꓬ ꓕꓽ ꓡꓰ ꓣꓳ ꓦꓲ ꓟ ꓙꓳ ꓕꓽ ꓡꓰ ꓪꓽ ꓟꓴ ꓢꓴ ꓕꓽ ꓡꓰ ꓖꓳ ꓟ ꓠꓽ ꓬꓲ ꓠꓲꓹ ꓟ ꓠꓴꓽ ꓠꓬꓲ ꓜꓲꓼ ꓢꓲ ꓠꓲ ꓮ ꓡꓲ ꓐꓯ ꓐꓯ ꓠꓲ ꓟ ꓓ ꓮ ꓡꓲ ꓐꓯ ꓐꓯ ꓟ ꓓ ꓬꓲ ꓔꓯ ꓠꓽ ꓬꓲ ꓠꓽ ꓘꓶꓸ ꓠꓲꓹ ꓟ ꓠꓴꓽ ꓞꓳ ꓙꓲ ꓕꓲ ꓣꓳ ꓥ ꓟ ꓑꓶꓸ ꓓꓴ ꓬꓲ ꓔꓯ ꓠꓽ ꓕꓽ ꓘꓶꓻ ꓡꓶꓽ ꓡꓯ꓾ ꓮ ꓡꓲ ꓟ ꓡꓰ ꓕꓽ ꓘꓶꓻ ꓡꓶꓽ ꓡꓯ ꓐꓯ꓿ ꓠꓲꓹ ꓟ ꓠꓴꓽ ꓢꓴ ꓠꓽ ꓶꓼ ꓙꓳ ꓫꓵꓸ ꓙꓳ ꓐꓯ ꓟ ꓗꓪ ꓚꓳ ꓘꓴ ꓫꓵ꓿ ꓠꓲꓹ ꓟ ꓩꓴ ꓢꓴ ꓔꓯ ꓠꓽ ꓶꓼ ꓙꓳ ꓫꓵꓸ ꓙꓳ ꓟ ꓐꓯ꓿ ꓖꓳ ꓟ ꓑꓶꓸ ꓓꓴ ꓠꓲꓹ ꓟ ꓠꓴꓽ ꓟ ꓗꓪ ꓐꓰ ꓬꓲ ꓠꓽ ꓟꓲ ꓠꓯ ꓡꓯꓼ ꓪ ꓟꓶ ꓡꓰ ꓥꓳ ꓐꓯ꓿ ꓟꓲ ꓠꓯ ꓗꓪ ꓗꓹ ꓛꓲ ꓗꓹ ꓓ ꓔꓬ ꓪ ꓥꓳ꓿ ꓮ ꓟꓴ ꓗꓪ ꓕꓳ ꓶ 37 ꓕꓱ 11 ꓝꓲ ꓗꓪ ꓖꓳ ꓡꓱ ꓥ ꓟꓲ ꓙꓽ ꓣꓳ ꓢꓴ ꓠꓽ ꓡꓯꓼ ꓪ ꓟꓶ ꓡꓰ ꓢꓲ ꓢꓲ ꓡꓲ ꓟ ꓠꓯꓸ ꓗꓪ ꓗꓹ ꓛꓲ ꓔꓬ ꓟ ꓥꓳ꓿ ꓠꓲꓹ ꓟ ꓠꓴꓽ ꓟ ꓐꓰ ꓙꓽ ꓣꓳ ꓟ ꓑ ꓕꓲ ꓑ ꓕꓲ ꓗꓪ ꓡ ꓐꓷ ꓟ ꓥ꓿ ꓮ ꓡ ꓬꓲ ꓬꓲ ꓠꓬꓲ ꓤ ꓡꓰ ꓠꓲꓹ ꓟ ꓠꓴꓽ ꓢꓴ ꓖꓶ ꓡꓯꓼ ꓪ ꓟꓶ ꓡꓰ ꓢꓲ ꓠꓬꓲ ꓢꓲ ꓡꓲ ꓟ ꓠꓯꓸ ꓗꓪ ꓗꓹ ꓛꓲ ꓛꓲ ꓔꓬ ꓟ ꓥꓳ ꓕꓱ ꓡꓱ ꓐꓯ ꓐꓷ꓿ ꓣꓳ ꓟꓲ ꓠꓯ ꓗꓪ ꓔꓬ ꓔ ꓟꓲ ꓠꓯ ꓡ ꓞꓳ ꓪꓴ-ꓢ ꓤ ꓠꓱ ꓐꓴ ꓙꓲ ꓫꓬ ꓟ ꓚꓱꓹ ꓗꓪ ꓫꓱ ꓢꓴ ꓠꓲꓹ ꓟ ꓠꓴꓽ ꓟ ꓠꓲꓹ ꓟ ꓠꓴꓽ ꓢꓴ ꓟꓲ ꓙꓲ ꓫꓬ ꓟ ꓗꓪ ꓚꓱꓹ ꓫꓱ ꓢꓴ ꓥ ꓐꓷ ꓥ꓿ ꓣꓳ ꓕꓲ ꓗꓪ ꓐꓰ ꓢꓳ ꓢꓳ ꓪ ꓓꓽ ꓥ꓿ ꓙꓽ ꓣꓳ ꓢꓴ ꓟꓲ ꓠꓲꓹ ꓟ ꓠꓴꓽ ꓢꓴ ꓟꓲ ꓙꓲ ꓫꓬ ꓟ ꓚꓱꓹ ꓗꓪ ꓫꓱ ꓢꓴ ꓥ ꓐꓷ ꓐꓯ ꓟ ꓣꓳ ꓕꓽ ꓟꓲ ꓡꓲ ꓝꓲ ꓓꓴ ꓬꓲ ꓡꓯ꓿ ꓝꓮꓲ ꓕꓲ ꓝꓲ ꓥꓳ ꓙꓱ ꓕꓳ ꓶ 15 ꓕꓱ 9 ꓝꓲ ꓞꓳ ꓥꓶ ꓚꓱꓹ ꓔꓯ ꓬꓲ ꓧꓳꓽ ꓧꓪ ꓠꓲꓹ ꓒꓳꓹ ꓡꓳ꓿ ꓙꓲ ꓫꓬ ꓟ ꓔꓯ ꓖꓼ ꓙꓰ ꓔꓬ ꓢꓴ ꓔꓯ ꓠꓽ ꓬꓲ ꓠꓲꓹ ꓠꓵ ꓡꓳ꓿ ꓕꓯ ꓣꓳ ꓠꓽ ꓙꓲ ꓫꓬ ꓟ ꓔꓯ ꓖꓼ ꓙꓰ ꓢꓴ ꓙꓲ ꓫꓬ ꓟ ꓚꓱꓹ ꓗꓪ ꓛꓳ ꓙꓳ ꓢꓴ ꓙꓲ ꓫꓬ ꓟ ꓚꓱꓹ ꓗꓪ ꓖꓼ ꓙꓰ ꓢꓴ ꓠꓽ ꓠꓲ ꓬꓲ ꓧꓳꓽ ꓧꓪ ꓠꓲꓹ ꓡꓶꓽ ꓔꓯ ꓛꓳ ꓢꓲ ꓠꓴ ꓠꓲꓹ ꓠꓴ ꓠꓲꓹ ꓙꓽ ꓣꓳ ꓟ ꓗꓹ ꓛꓲ ꓠꓲꓹ ꓢꓲ ꓡꓲ ꓟ ꓚꓲ ꓛꓬ ꓔꓯ ꓜꓲꓽ ꓘꓴ ꓟ ꓮꓽ ꓙꓵ ꓕꓱ ꓟ ꓚ ꓢꓴ ꓮꓽ ꓙꓵ ꓠꓽ ꓙꓲ ꓫꓬ ꓟ ꓚꓱꓹ ꓗꓪ ꓖꓼ ꓙꓰ ꓢꓴ ꓥ ꓐꓯ ꓣꓳ ꓔꓯ ꓐꓯ ꓟꓸ ꓖꓶ ꓡ ꓥ꓿ ꓖꓳ ꓟ ꓑꓶꓸ ꓓꓴ ꓙꓲ ꓫꓬ ꓟ ꓚꓱꓹ ꓔꓯ ꓖꓼ ꓙꓰ ꓢꓴ ꓙꓲ ꓫꓬ ꓟ ꓚꓱꓹ ꓔꓯ ꓚ ꓢꓴ ꓔꓯ ꓠꓽ ꓬꓲ ꓧꓳꓽ ꓧꓪ ꓪꓴ-ꓢ ꓠꓲꓹ ꓠꓵ ꓡꓳ꓿ ꓠꓬꓲ ꓟꓲ ꓣꓳ ꓔꓯ ꓠꓲꓹ ꓠꓵ꓾ ꓮꓽ ꓙꓵ ꓢꓴ ꓔꓯ ꓠꓲꓹ ꓠꓵ꓾ ꓣꓳ ꓪꓴ-ꓢ ꓚꓱꓹ ꓗꓪ ꓚ ꓢꓴ ꓪꓴ-ꓢ ꓠꓲꓹ ꓡꓶꓽ ꓛꓳ ꓢꓴ ꓪꓴ-ꓢ ꓤ ꓠꓱ ꓐꓴ ꓣꓳ ꓔꓯ ꓗꓪ ꓜꓲ ꓡꓳ ꓫꓵ ꓥꓳ꓿ ꓕꓲ ꓟ ꓣꓳ ꓕꓲ ꓣꓳ ꓡꓰ ꓕꓲ ꓣꓳ ꓠꓬ ꓙꓲ ꓫꓬ ꓟ ꓚꓱꓹ ꓗꓪ ꓚ ꓢꓴ ꓥ ꓟ ꓑꓶꓸ ꓓꓴ ꓣꓳ ꓜꓲ ꓓꓴ ꓕꓲ ꓟ ꓔꓯ ꓪꓴ-ꓢ ꓠꓲꓹ ꓠꓵ ꓥ꓾ ꓪꓴ-ꓢ ꓠꓲꓹ ꓒꓴ ꓥ ꓐꓯ ꓠꓴ ꓪꓽ ꓣꓳ ꓕꓽ ꓟꓲ ꓝꓲ ꓓꓴ ꓬꓲ ꓡꓯ ꓥ꓿ ꓝꓮꓲ ꓕꓲ-ꓟꓳ-ꓕꓲ-ꓪꓴ 6 ꓕꓱ 11 ꓝꓲ ꓗꓪ ꓥ ꓟꓲ ꓖꓳ ꓡꓱ ꓥ ꓟꓲ ꓪꓴ-ꓢ ꓡ ꓞꓳ ꓕꓱ ꓗꓪ ꓣꓳ ꓔꓯ ꓐꓱ ꓫꓵ꓿ ꓪꓴ-ꓢ ꓡ ꓞꓳ ꓠꓴ ꓠꓬ ꓕꓱ ꓡꓱ ꓫꓵ ꓗꓪ ꓐꓰ ꓛꓲ ꓙꓰ ꓢꓲ ꓙꓲ ꓫꓬ ꓟ ꓠꓲꓹ ꓒꓴ ꓠꓲꓹ ꓡꓱ ꓟ ꓙꓵꓻ ꓠꓲꓹ ꓠꓴ ꓠꓲꓹ ꓜꓲ ꓘꓴ ꓠꓲꓹ ꓐꓰ ꓠꓴ ꓠꓲꓹ ꓔꓯ ꓖꓼ ꓙꓰ ꓡꓯ꓿ ꓠꓴ ꓠꓲꓹ ꓕꓲ ꓗꓪ ꓖꓶ ꓕꓲ ꓘꓶꓽ ꓕꓲ ꓐꓯ ꓣꓳ ꓠꓽ ꓙꓲ ꓫꓬ ꓟ ꓔꓯ ꓖꓼ ꓙꓰ ꓢꓴ ꓥ꓾ ꓙꓲ ꓫꓬ ꓟ ꓙ ꓖꓴ ꓚ ꓢꓴ꓾ ꓠꓲꓹ ꓒꓴ ꓠꓲꓹ ꓡꓱ ꓟ ꓚ ꓢꓴ꓾ ꓠꓲꓹ ꓒꓴ ꓠꓲꓹ ꓡꓱ ꓚꓱꓹ ꓬꓰ ꓢꓴ꓾ ꓠꓲꓹ ꓒꓴ ꓠꓲꓹ ꓡꓱ ꓟ ꓗꓪ ꓐꓰ ꓪꓴ-ꓢ ꓠꓲꓹ ꓡꓶꓽ ꓛꓳ ꓢꓴ꓾ ꓙꓵꓻ ꓠꓲꓹ ꓗꓪ ꓐꓰ꓾ ꓠꓴ ꓠꓲꓹ ꓗꓪ ꓐꓰ꓾ ꓜꓲ ꓘꓴ ꓠꓲꓹ ꓗꓪ ꓐꓰ ꓪꓴ-ꓢ ꓠꓲꓹ ꓡꓶꓽ ꓛꓳ ꓢꓴ ꓪꓴ-ꓢ ꓐꓯ ꓘꓶ ꓕꓱ ꓟ ꓔꓯ ꓠꓴ ꓠꓲꓹ ꓗꓪ ꓐꓰ ꓖꓼ ꓙꓰ ꓢꓴ ꓪꓴ-ꓢ ꓠꓲꓹ ꓡꓶꓽ ꓔꓯ ꓛꓳ ꓢꓴ ꓙꓲ ꓫꓬ ꓟ ꓔꓯ ꓖꓼ ꓙꓰ ꓢꓴ ꓕꓱ ꓟꓬ ꓘꓶꓽ ꓟ ꓠꓽ ꓬꓳ-ꓠ ꓪꓴ-ꓢ ꓤ ꓠꓱ ꓚꓵ ꓪꓴ-ꓢ ꓠꓴ ꓠꓲꓹ ꓕꓱ ꓟ ꓠꓯꓸꓼ ꓗꓪ ꓖꓼ ꓙꓰ ꓢꓴ ꓣꓳ ꓥ ꓐꓷ ꓐꓯˍ ꓟ ꓠꓴ ꓠꓲꓹ ꓟ-ꓕꓲ-ꓕꓳ 5 ꓕꓱ 6 ꓝꓲ ꓗꓪ ꓙꓲ ꓫꓬ ꓟ ꓔꓯ ꓟꓶ ꓢꓲꓼ ꓢꓲ ꓟꓶ ꓢꓲꓼ ꓢꓴ ꓠꓬ ꓶꓼ ꓙꓳ ꓫꓵꓸ ꓙꓳˍ ꓡꓳ꓿ ꓮ ꓡꓲꓳ ꓐꓯ ꓠꓬ ꓬꓲ ꓠꓽ ꓢꓲ ꓘꓪ ꓓꓰꓼ ꓡꓰˍ ꓥꓳ ꓕꓯ ꓠꓬꓲ ꓟꓲ ꓣꓳ ꓠꓽ ꓪꓴ-ꓢ ꓐꓯ ꓘꓶ ꓙꓲ ꓫꓬ ꓟ ꓔꓯ ꓟꓶ ꓢꓲꓼ ꓢꓴ ꓕꓲ ꓗꓪ ꓜꓲꓼ ꓛꓲ ꓡꓳ ꓫꓵꓽ ꓥ꓿ ꓢꓲ ꓘꓪ ꓓꓰꓼ ꓡꓰˍ ꓥꓳ ꓔꓯ ꓥꓳ꓿ ꓮꓽ ꓘꓶꓸ ꓞꓹ ꓢꓲ ꓟꓲꓽ ꓬꓰ ꓟ ꓮꓽ ꓘꓶꓸ ꓞꓹ ꓢꓲ ꓢ ꓦ ꓡꓲ ꓦ ꓟ ꓔꓯ ꓠꓽ ꓠꓯ ꓣꓳ ꓠꓽ ꓮ ꓔꓲ ꓙꓽ ꓟꓶ ꓢꓴˍ ꓥ꓿ ꓮꓸ ꓙꓵ ꓛꓲ ꓛꓲ ꓟ ꓓꓳ ꓟꓶ ꓢꓴˍ ꓮ ꓠꓯ ꓮꓸ ꓙꓵ ꓛꓲ ꓛꓲ ꓟ ꓓꓳ ꓗꓷ ꓛꓲ ꓛꓲ ꓟ ꓓꓳ ꓗꓷ ꓢꓲ ꓠꓲ ꓠꓲꓹ ꓟ ꓟ ꓢꓯꓼ ꓮ ꓠꓬꓲ ꓞꓹ ꓚꓲ ꓓꓳ ꓡ ꓗꓷ ꓢꓯꓼ ꓐꓯ ꓔ ꓢꓲ ꓘꓪ ꓓꓰꓽ ꓟ ꓓꓰꓽ ꓢꓲ ꓘꓪ ꓓꓰꓽ ꓣꓳ ꓡꓯ ꓪ ꓔ ꓣꓳ ꓢꓲ ꓘꓪ ꓓꓰꓽ ꓣꓳ ꓪ ꓟ ꓡꓰ ꓐꓱ ꓫꓵ ꓣꓳ ꓠꓲꓹ ꓫꓸ ꓟꓬ ꓫꓸ ꓢꓲ ꓠꓬꓲ ꓓꓵꓽ ꓙ ꓪꓴꓽ ꓧꓶ ꓓꓴ ꓟ ꓙꓳ ꓗꓷ ꓡꓰ ꓕꓯ ꓪꓴ-ꓢ ꓐꓯ ꓘꓶ ꓟ ꓣꓱ ꓢꓲ ꓠꓬꓲ ꓪꓴ-ꓢ ꓔꓯ ꓶꓼ ꓓꓰꓽ ꓪ ꓘꓴ ꓔ ꓠꓲꓹ ꓟ ꓟ ꓢꓯꓼ ꓠꓲꓹ ꓟ ꓟ ꓫꓸ ꓓ ꓠꓴ ꓟ ꓓꓴ ꓓꓶ ꓝꓲ ꓠꓴ ꓟ ꓢꓲ ꓟꓴ ꓠꓹ ꓠꓴ ꓟ ꓔꓱꓹ ꓕꓲ ꓫꓵꓽ ꓟ ꓠꓽ ꓙꓳ ꓪꓴ-ꓢ ꓐꓯ ꓘꓶ ꓟ ꓣꓱ ꓢꓲ ꓪꓴ-ꓢ ꓔꓯ ꓪ ꓘꓴ ꓩꓴ ꓔ ꓠꓽ ꓙꓳ ꓛꓲ ꓕꓳ ꓑꓬ ꓮꓽ ꓙꓵ ꓠꓲꓹ ꓟ ꓫꓸ ꓓꓴ ꓟ ꓗꓳ ꓖꓰ ꓟ ꓢꓲ ꓪꓴ-ꓢ ꓐꓯ ꓘꓶ ꓗꓪ ꓐꓰ ꓣꓳ ꓔꓯ ꓢꓲ ꓘꓪ ꓓꓰꓽ ꓡꓰ ꓝꓲ ꓠꓲꓹ ꓘꓪ ꓫꓵ ꓡꓰ ꓝꓲ ꓠꓲꓹ ꓟ ꓗꓳꓹ ꓖꓶ ꓡ ꓙꓲ ꓫꓬ ꓟ ꓔꓯ ꓟꓶ ꓢꓲꓼ ꓢꓴ ꓙꓲ ꓫꓬ ꓟ ꓪꓴ-ꓢ ꓐꓯ ꓘꓶ ꓔꓯ ꓵ ꓢꓴ ꓧꓪ ꓵ ꓢꓴ ꓮꓽ ꓙꓵ ꓠꓽ ꓣꓳ ꓔꓯ ꓢꓲ ꓘꓪ ꓓꓰꓽ ꓡꓰ ꓝꓲ ꓥ꓿ ꓪꓴ-ꓢ ꓐꓯ ꓘꓶ ꓗꓪ ꓐꓰ ꓬꓰ ꓓꓰꓽ ꓟ ꓥ ꓔ ꓢꓲ ꓘꓪ ꓓꓰꓽ ꓡꓰ ꓓꓴ ꓟ ꓙꓳ ꓗꓹ ꓛꓲ ꓡꓰ ꓓꓴ ꓟ ꓙꓳ ꓠꓲꓹ ꓟ ꓠꓴ ꓡ ꓓꓴ ꓟ ꓙꓳ ꓖꓳ ꓟ ꓑꓶꓸ ꓓꓴ ꓣꓳ ꓠꓽ ꓙꓲ ꓫꓬ ꓟ ꓪꓴ-ꓢ ꓐꓯ ꓘꓶ ꓔꓯ ꓣꓳ ꓟꓶ ꓢꓲꓼ ꓢꓲ ꓠꓬꓲ ꓒꓵꓽ ꓛꓳ ꓙꓰ ꓢꓴ ꓣꓳ ꓬꓰ ꓡꓯ꓿ ꓪꓴꓸ ꓕꓽ ꓠꓯ ꓣꓳ ꓣꓳ ꓬꓰ ꓟ ꓙꓲ ꓪꓴ-ꓢ ꓠꓯꓸꓼ ꓗꓪ ꓢꓲ ꓘꓪ ꓓꓰꓽ ꓡꓰ ꓢꓲ ꓗꓹ ꓛꓲ ꓟ ꓣꓳ ꓟꓶ ꓥꓳ꓿ ꓢꓲ ꓡꓲ ꓟ ꓦꓬꓼ ꓠꓬꓲ ꓗꓳ ꓪ ꓥꓳ ꓐꓯ ꓟ ꓔꓯ ꓟꓳ ꓣꓳ ꓢꓳ ꓙ ꓡꓯ ꓘꓳ ꓗꓷ ꓟ ꓥꓳ꓿ ꓝꓮꓲ ꓟꓴ ꓖꓪ ꓕꓳ 55 ꓕꓱ 22 ꓝꓲ ꓗꓪ ꓠꓴ ꓫꓸ ꓓꓴ ꓠꓬ ꓬꓲ ꓧꓳꓽ ꓧꓪ ꓔꓯ ꓡꓯꓼ ꓙꓱ ꓗꓷ꓿ ꓖꓳ ꓡꓱ ꓠꓬ ꓬꓲ ꓠꓴ ꓔꓯ ꓔꓳꓹ ꓔ ꓖꓶ ꓥꓳ꓿ ꓬꓲ ꓠꓬ ꓙꓲ ꓫꓬ ꓢꓴ ꓔꓯ ꓮ ꓕꓯ ꓟꓲ ꓟꓽ ꓶꓹ ꓡꓴ ꓡꓰ ꓝꓲ꓿ ꓮ ꓠꓯ ꓮ ꓠꓬꓲ ꓔꓯ ꓗꓹ ꓛꓲ ꓟꓲ ꓙꓲ ꓫꓬ ꓟ ꓗꓪ ꓛꓳ ꓫꓱ ꓢꓴ ꓪꓴ-ꓢ ꓐꓯ ꓘꓶ ꓔꓯ ꓘꓴ ꓣꓴ ꓢꓴ ꓪꓴ-ꓢ ꓐꓯ ꓘꓶ ꓔꓯ ꓟꓶ ꓢꓲꓼ ꓢꓴ ꓪꓴ-ꓢ ꓔꓯ ꓪꓽ ꓪꓴꓽ ꓘꓳ ꓢꓲ ꓣꓳ ꓫꓸ ꓓꓴ ꓓꓵꓽ ꓙ ꓪꓴꓽ ꓧꓶ ꓓꓴ ꓮꓽ ꓙꓵ ꓣꓳ ꓣꓳ ꓬꓰ ꓟ ꓮꓽ ꓙꓵ ꓪꓴ-ꓢ ꓔꓯ ꓓꓰꓽ ꓪꓴ-ꓢ ꓔꓯ ꓡꓯꓼ ꓙꓱ ꓩꓴ ꓕꓯ ꓠꓽ ꓪꓴ-ꓢ ꓠꓲ ꓠꓽ ꓔꓳꓹ ꓔ ꓖꓶ ꓥꓳ꓿ ꓣꓳ ꓔꓯ ꓟꓽ ꓶꓹ ꓡꓴ ꓡꓰ ꓝꓲ ꓙꓳ ꓟꓽ ꓑ ꓡꓰ ꓝꓲ ꓮ ꓡꓲ ꓖꓶ ꓙꓵꓻ ꓠꓲꓹ ꓚꓱꓼ ꓗꓪ ꓕꓶꓻ ꓡꓰ ꓝꓲ ꓥꓳ꓿ ꓕꓱ ꓡꓱ ꓐꓯ ꓬꓲ ꓠꓬ ꓙꓲ ꓫꓬ ꓢꓴ ꓔꓯ ꓮ ꓕꓯ ꓟꓲ ꓟꓽ ꓶꓹ ꓡꓴ ꓡꓰ ꓝꓲ꓿ ꓟꓽ ꓶꓹ ꓡꓴ ꓡꓰ ꓝꓸ ꓬꓳ꓿ ꓪꓴ-ꓢ ꓤ ꓠꓱ ꓐꓴ ꓔꓯ ꓟꓽ ꓫꓸ ꓔꓳ ꓡꓰ ꓝꓸ꓾ ꓪꓴ-ꓢ ꓤ ꓠꓱ ꓔꓯ ꓟꓽ ꓶꓹ ꓡꓴ ꓡꓰ ꓝꓸ꓿ ꓠꓲꓹ ꓟ ꓟꓽ ꓫꓸ ꓝꓸ꓾ ꓫꓸ ꓝꓸ ꓐꓯˍ ꓟꓲ ꓪꓴ-ꓢ ꓐꓯ ꓘꓶꓽ ꓗꓪ ꓐꓰ ꓵ ꓕꓯ ꓠꓽ ꓠꓲꓹ ꓟ ꓪꓴ-ꓢ ꓐꓯ ꓘꓶꓽ ꓗꓪ ꓐꓰ ꓠꓲꓹ ꓟ ꓗꓳꓹ ꓖꓶ ꓡ ꓢꓲ ꓢꓲꓽ ꓘꓪ ꓓꓰꓼ ꓡꓰˍ ꓟ ꓗꓹ ꓛꓲˍ ꓟ ꓪꓽ ꓧꓶ ꓪꓽ ꓡꓲꓽ ꓟ ꓪꓴ-ꓢ ꓐꓯ ꓘꓶꓽ ꓗꓪ ꓐꓰ ꓣꓳ ꓟꓶ ꓡꓰˍ ꓡꓳ꓿ ꓮꓸ ꓓꓲꓽ ꓗꓹ ꓛꓲ ꓖꓳ ꓟ ꓑꓶꓸ ꓓꓴ ꓠꓬꓲꓸ ꓟꓲ ꓣꓳ ꓙꓲ ꓫꓬ ꓟ ꓚꓱꓽ ꓗꓪ ꓫꓱꓽ ꓙꓰ ꓡꓯ ꓐꓯ ꓕꓽ꓾ ꓙꓲ ꓫꓬ ꓟ ꓚꓱꓽ ꓠꓬ ꓮꓸ ꓫꓵ ꓥ ꓐꓯ ꓕꓽ ꓠꓲ ꓙꓲ ꓫꓬ ꓟ ꓚꓱꓽ ꓗꓪ ꓠꓽ ꓣꓳ ꓟ ꓕꓳ ꓶ ꓗꓪ ꓖꓶ ꓟꓸ ꓖꓶ ꓡ ꓥ꓿ ꓢꓲꓽ ꓫꓬ ꓟ ꓦ ꓠꓯꓸꓼ ꓗꓪ ꓗꓹ ꓛꓲˍ ꓟ ꓢꓲ ꓡꓲ ꓟ ꓠꓲꓹ ꓟ ꓢꓲ ꓡꓲ ꓢꓲ ꓢꓲꓽ ꓫꓬ ꓟ ꓦ ꓠꓯꓸꓼ ꓗꓪ ꓗꓹ ꓛꓲˍ ꓟ꓾ ꓢꓲꓽ ꓫꓬ ꓟ ꓦ ꓠꓯꓸꓼ ꓗꓪ ꓗꓹ ꓛꓲˍ ꓟ ꓮꓸ ꓫꓵ ꓥ꓾ ꓢꓲꓽ ꓫꓬ ꓟ ꓦ ꓗꓪ ꓐꓰ ꓓꓱꓼ ꓓꓳ ꓡ ꓟ ꓮꓸ ꓫꓵ ꓥ꓿ ꓠꓵꓻ ꓠꓲꓹ ꓢꓲ ꓡꓲ ꓟ ꓗꓹ ꓛꓲ ꓠꓲꓹ ꓢꓲꓽ ꓫꓬ ꓟ ꓠꓵꓻ ꓠꓲꓹ ꓙꓽ ꓗꓳ ꓠꓲꓹ ꓙꓲˍ ꓟ ꓦ ꓡꓱ ꓐꓳˍ ꓟ ꓠꓴꓽ ꓠꓲꓹ ꓚꓲ ꓛꓬ ꓔꓯ ꓙꓵꓽ ꓘꓴˍ ꓟ ꓕꓱ ꓡꓱ ꓫꓵꓽ ꓔꓯ ꓒꓵꓽ ꓛꓳ ꓢꓴ ꓕꓱ ꓟ ꓔꓯ ꓖꓼ ꓙꓰ ꓢꓲ ꓪꓽ ꓙꓰ ꓠꓽ ꓠꓲ ꓙꓲ ꓫꓬ ꓟ ꓚꓱꓹ ꓗꓪ ꓛꓳ ꓫꓱ ꓢꓴ ꓥꓳ ꓐꓯˍ ꓟ꓿ ꓠꓲꓹ ꓟ ꓠꓴꓽ ꓢꓴ ꓠꓬꓲ ꓶꓼ ꓙꓳ ꓫꓵꓸ ꓙꓳˍ ꓡꓳ꓿ ꓠꓲꓹ ꓟ ꓠꓴꓽ ꓢꓴ ꓠꓬꓲ ꓠꓲꓹ ꓟ ꓠꓴꓽ ꓢꓴ ꓕꓲ ꓣꓳ ꓥ ꓟꓲ ꓢꓴ ꓔꓯ ꓐꓯ ꓡꓰ ꓘꓳ ꓠ ꓔ ꓡꓰ ꓟꓽ ꓐꓯ꓾ ꓢꓴ ꓔꓯ ꓔꓲ ꓡꓰ ꓘꓳ ꓠ ꓔ ꓡꓰ ꓟꓽ ꓐꓯ꓿ ꓮ ꓠꓴ ꓟꓽ ꓐꓯ ꓣꓳ ꓠ ꓔ ꓬꓲ ꓔꓲ ꓣꓳ ꓠ ꓔ ꓬꓰ ꓠꓯ ꓣꓳ ꓥ ꓠꓬ ꓐꓯ ꓟꓶ ꓟꓶ ꓗꓽ ꓫꓵ ꓗꓷ ꓐꓯ ꓡꓰ ꓪꓴ-ꓢ ꓐꓯ ꓘꓶ ꓠꓲꓹ ꓟ ꓗꓪ ꓗꓷ ꓔ ꓟ ꓑꓶꓸ ꓓꓴ ꓠꓲꓹ ꓟ ꓠꓴꓽˍ ꓟ ꓐꓯ ꓘꓶ ꓪꓴ-ꓢ ꓐꓯ ꓘꓶ ꓗꓪ ꓐꓰ ꓢꓳ ꓟꓶ ꓔ ꓟ ꓑꓶꓸ ꓓꓴ ꓠꓲꓹ ꓟ ꓠꓴꓽ ꓢꓴ ꓔꓯ ꓠꓽ ꓢꓲ ꓟ ꓚꓰ ꓓꓶ ꓟ ꓚꓰ ꓠꓲꓹ ꓟ ꓠꓴꓽ ꓢꓴ ꓠꓽ ꓶꓼ ꓙꓳ ꓫꓵꓸ ꓙꓳˍ ꓡꓳ꓿ ꓮ ꓡꓲꓳ ꓐꓯ ꓠꓬꓲ ꓬꓲ ꓪꓽ ꓠꓽ ꓟꓲ ꓠꓯ ꓟꓶ ꓡꓰˍ ꓥꓳ꓿ ꓟꓴꓽ ꓖꓪ ꓕꓳ ꓶ ꓗꓪ ꓐꓯ ꓖꓶ ꓡ ꓕꓽ ꓠꓯ ꓙꓽ ꓣꓳ ꓢꓴ ꓥ ꓟꓲ ꓟꓲ ꓠꓯ ꓡꓯꓼ ꓪ ꓟꓶ ꓡꓰ ꓢꓲ ꓢꓲ ꓡꓲ ꓗꓹ ꓛꓲ ꓔꓬ ꓟꓶ ꓥꓳ ꓐꓰ ꓕꓱ ꓡꓱ ꓢꓲ ꓡꓲ ꓗꓹ ꓛꓲ ꓔꓬ ꓟꓶ ꓢꓴ ꓙꓽ ꓣꓳ ꓢꓴ ꓥ ꓟꓲ ꓙꓲ ꓫꓬ ꓟ ꓚꓱꓹ ꓗꓪ ꓫꓱꓽ ꓙꓰ ꓢꓴ ꓥ ꓐꓷ ꓐꓯˍ ꓟ ꓣꓳ ꓔꓯ ꓐꓯ ꓖꓶ ꓡ ꓥ꓿ ꓖꓳ ꓟ ꓑꓶꓸ ꓓꓴ ꓣꓳ ꓠꓬ ꓙꓲ ꓫꓬ ꓟ ꓔꓯ ꓖꓼ ꓙꓰ ꓢꓲ ꓠꓬꓲ ꓪꓴ-ꓢ ꓠꓴꓽˍ ꓟ ꓠꓯ ꓠꓬꓲ ꓙꓲ ꓫꓬ ꓟ ꓔꓯ ꓖꓼ ꓙꓰ ꓢꓴ ꓔꓯ ꓠꓽ ꓪꓴ-ꓢ ꓠꓲꓹ ꓠꓴꓽˍ ꓐꓯˍ ꓟ ꓑꓶꓸ ꓓꓴ ꓙꓲ ꓫꓬ ꓟ ꓪꓴ-ꓢ ꓐꓯ ꓘꓶ ꓔꓯ ꓣꓳ ꓒꓵꓽ ꓛꓳ ꓢꓲ ꓠꓬꓲ ꓪꓴ-ꓢ ꓤ ꓠꓴ ꓥ ꓟ ꓡꓰ ꓐꓰ ꓪꓴ-ꓢ ꓐꓯ ꓘꓶ ꓔꓯ ꓡꓯꓼ ꓫꓵ ꓵ ꓡꓯꓼ ꓫꓵ ꓡꓯꓼ ꓫꓵ ꓧꓪ ꓟꓲ ꓠꓬꓲ ꓢꓲ ꓠꓬꓲ ꓙꓲ ꓫꓬ ꓟ ꓚꓱꓹ ꓗꓪ ꓖꓼ ꓙꓰ ꓡꓯ꓿ ꓮ ꓠꓲꓹ ꓕꓲ ꓘꓳꓼ ꓗꓪ ꓮ ꓐꓶ ꓥ ꓟꓽ ꓖꓼ ꓖꓶ ꓪ ꓡꓰ ꓫꓵ꓾ ꓮ ꓠꓲꓹ ꓕꓲ ꓘꓳꓼ ꓗꓪ ꓥ ꓠꓲꓹ ꓟ ꓩꓴ ꓗꓷ ꓫꓵ꓾ ꓕꓱ ꓠꓽ ꓟꓽ ꓔ ꓟ ꓗꓪ ꓕꓱ ꓗꓷ ꓫꓵ꓾ ꓪꓴꓸ ꓡꓰ ꓙꓳˍ ꓐꓯˍ ꓟꓲ ꓞꓲ ꓠꓲꓹ ꓕꓲ ꓘꓳꓼ ꓕꓱ ꓠꓲꓹ ꓟꓲ ꓬꓲ ꓦ ꓬꓲ ꓪꓴꓸ ꓕꓲ ꓦ ꓬꓲ ꓪꓴꓸ ꓞꓲ ꓦꓲ ꓠꓬꓲ ꓙꓳˍ ꓢꓲ ꓟꓽ ꓑꓶꓸ ꓓꓴ ꓠꓯꓸ ꓦꓬꓼ ꓕꓲ ꓘꓳꓼ ꓗꓪ ꓠꓽ ꓮ ꓟꓶ ꓞꓲ ꓠꓲꓹ ꓕꓲ ꓘꓳꓼ ꓚꓳ ꓖꓳ ꓐꓳ ꓟ ꓗꓪ ꓠꓽ ꓠꓲ ꓙꓲ ꓫꓬ ꓟ ꓚꓱꓹ ꓗꓪ ꓖꓼ ꓙꓰ ꓢꓲ ꓠꓬꓲ ꓠꓲꓹ ꓒꓴꓽ ꓠꓲꓹ ꓡꓱˍ ꓟ ꓠꓴꓽ ꓠꓲꓹ ꓗꓪ ꓖꓼ ꓙꓰ ꓢꓲ ꓠꓬꓲ ꓙꓲ ꓫꓬ ꓟ ꓚꓱꓹ ꓔꓯ ꓟꓶ ꓢꓲꓼ ꓢꓲ ꓶꓼ ꓙꓳ ꓫꓵꓸ ꓙꓳ ꓢꓴ ꓐꓰ ꓣꓳ ꓪꓴ-ꓢ ꓐꓯ ꓘꓶ ꓗꓪ ꓐꓰ ꓢꓲ ꓘꓪ ꓓꓰꓽ ꓡꓰ ꓢꓲ ꓦ ꓗꓪ ꓪꓴꓽ ꓡ ꓟꓳꓻ ꓡ ꓠꓹ ꓟ ꓣꓳ ꓫꓸ ꓓꓴ ꓮꓽ ꓙꓵ ꓥ ꓟꓲ ꓬꓲ ꓧꓳꓽ ꓧꓪ ꓔꓯ ꓡꓯꓼ ꓙꓱ ꓗꓷ ꓢꓲ ꓠꓬꓲ ꓡꓯꓹ ꓧꓳꓽ ꓧꓪ ꓬꓲ ꓧꓳꓽ ꓧꓪ ꓡꓰ ꓥꓪ ꓔꓯ ꓓꓽ ꓔꓳꓹ ꓖꓶ ꓡ ꓥꓳ ꓐꓯˍ ꓟ ꓔꓯ ꓙꓰ ꓢꓲ ꓙꓲ ꓫꓬ ꓟ ꓔꓯ ꓟꓶ ꓢꓲꓼ ꓢꓴ ꓔꓯ ꓮ ꓕꓯ ꓟꓲ ꓟꓽ ꓶꓻ ꓡꓳ ꓡꓰ ꓝꓲ ꓐꓯˍ ꓟ ꓔꓯ ꓮ ꓕꓯ ꓟꓲ ꓣꓳ ꓠꓲꓹ ꓟ ꓠꓯꓸ ꓗꓪ ꓗꓷ ꓔ ꓢꓲ ꓪꓴ-ꓢ ꓐꓯ ꓘꓶ ꓕꓱ ꓟꓬ ꓟ ꓠꓲꓹ ꓟ ꓠꓯꓸ ꓗꓪ ꓗꓷ ꓔ ꓢꓲ ꓫꓸ ꓙꓵ ꓓꓴ ꓠꓲꓹ ꓫꓸ ꓓꓴ ꓮꓽ ꓙꓵ ꓔꓯ ꓧꓪꓸ ꓡꓰ ꓢꓲ ꓙꓲ ꓫꓬ ꓟ ꓗꓪ ꓛꓳ ꓫꓱꓽ ꓙꓰ ꓓꓴ ꓒꓬꓱꓼ ꓡ ꓝꓲ꓿ ꓙꓲ ꓫꓬ ꓫꓬ ꓟ ꓚꓱꓹ ꓗꓪ ꓣꓳ ꓞꓲ ꓠꓲꓹ ꓕꓲ ꓘꓳꓼ ꓠꓯꓸꓼ ꓗꓪ ꓗꓹ ꓛꓲ ꓛꓲ ꓫꓱꓽ ꓙꓰ ꓢꓲ ꓠꓯꓸ ꓕꓲ ꓘꓳꓼ ꓗꓪ ꓦ ꓗꓪ ꓟꓬꓽ ꓠꓬꓲ ꓪꓴꓽ ꓡ ꓟꓳ ꓡ ꓢꓲ ꓠꓴ ꓥ ꓕꓲ ꓣꓳ ꓡꓰ ꓕꓲ ꓣꓳ ꓡꓯꓼ ꓒꓯꓹ ꓖꓴ ꓡꓯꓽ ꓘꓳ ꓢꓲ ꓙꓲ ꓫꓬ ꓟ ꓚꓱꓹ ꓗꓪ ꓪꓴꓽ ꓡ ꓟꓳ ꓡ ꓝꓲ ꓓꓴ ꓣꓳ ꓬꓲ ꓡꓯ ꓐꓯ ꓓꓴ ꓟ ꓓꓴ ꓓꓴ ꓤ ꓪꓴ-ꓢ ꓐꓯ ꓘꓶ ꓕꓲ ꓡꓰ ꓕꓲ ꓟꓬ ꓘꓶꓽ ꓛꓲ ꓗꓪ ꓐꓰ ꓙꓲ ꓫꓬ ꓟ ꓚꓱꓹ ꓗꓪ ꓣꓳ ꓚ ꓙꓰ ꓡꓯ꓿ ꓙꓲ ꓫꓬ ꓚꓱꓹ ꓠꓬ ꓫꓵꓽ ꓥ ꓣꓳ ꓔꓯ ꓟꓸ ꓟꓲ ꓝꓲ ꓗꓪ ꓟꓸ ꓖꓶ ꓡ ꓐꓯ ꓐꓰ ꓠꓴ ꓠꓲꓹ ꓢꓲ ꓡꓲ ꓟ ꓗꓹ ꓛꓲ ꓟ ꓚꓲ ꓛꓬ ꓔꓯ ꓜꓲ ꓘꓴ ꓟ ꓮꓽ ꓙꓵ ꓗꓪ ꓣꓳ ꓛꓳ ꓫꓱꓽ ꓢꓲ ꓠꓬꓲ ꓣꓳ ꓪꓴ-ꓢ ꓐꓯ ꓘꓶ ꓗꓪ ꓙꓳ ꓟ ꓡꓰ ꓐꓰ ꓒꓵꓽ ꓛꓳ ꓙꓰ ꓓꓴ ꓬꓲ ꓡꓯ꓿ ꓕꓲ ꓗ ꓕꓲ ꓘꓶ ꓪꓴ-ꓢ ꓐꓯ ꓘꓶ ꓗꓪ ꓟ ꓙꓳ ꓟ ꓔꓯ ꓠꓲꓹ ꓞꓹ ꓟꓲ ꓑꓶ ꓢꓲ ꓡꓳ ꓩꓴ ꓪꓴ-ꓢ ꓐꓯ ꓘꓶ ꓗꓪ ꓙꓳ ꓟ ꓔꓯ ꓟꓸ ꓟꓲ ꓝꓲ ꓟ ꓔꓯ ꓧꓪ ꓢꓲ ꓵ ꓢꓲ ꓠꓬꓲ ꓣꓳ ꓠꓲꓹ ꓟ ꓠꓯꓸꓼ ꓗꓪ ꓫꓬꓼ ꓗꓷ ꓔ ꓢꓲ ꓙꓲ ꓫꓬ ꓟ ꓚꓱꓹ ꓗꓪ ꓟꓬ ꓠꓬꓲ ꓢꓲ ꓒ ꓔꓯ ꓕꓲ ꓠꓹ ꓟ ꓣꓳ ꓛꓳ ꓫꓱꓽ ꓙꓰ ꓓꓴ ꓬꓲ ꓡꓯ ꓐꓯ ꓢꓲ ꓪꓴ-ꓢ ꓐꓯ ꓘꓶ ꓕꓲ ꓗ ꓕꓲ ꓘꓶ ꓢꓴ ꓗꓷ ꓟ ꓕꓲ ꓗꓪ ꓠꓹ ꓢꓲ ꓥꓪ ꓙꓲ ꓢꓴ ꓕꓯ ꓢꓲ ꓗꓪ ꓪꓴ-ꓢ ꓙꓽ ꓟ ꓶ ꓥꓳ ꓙꓴ ꓗꓷ ꓝꓲ ꓮꓽ ꓙꓵ ꓢꓴ ꓔꓯ ꓧꓪ ꓧꓪ ꓗꓷ ꓫꓸ ꓟꓳ ꓪ꓿